ꓞꓳ ꓤ ꓕꓲ ꓣꓳ ꓒꓬꓱꓼ ꓡ ꓗꓸ ꓕꓯ ꓠꓱ ꓠꓲꓹ ꓟꓶ ꓠꓲꓹ ꓫꓵ꓾ ꓢꓲ ꓙ ꓟꓳ ꓙ ꓟ ꓟꓶ ꓠꓲꓹ ꓫꓵ꓾ ꓔꓬ ꓖꓴ ꓖꓶˍ ꓟ ꓟꓶ ꓠꓲꓹ ꓫꓵ꓾ ꓕꓱ ꓡꓱ ꓫꓵ ꓠꓲꓹ ꓟ ꓝꓳˍ ꓟ ꓥ ꓡꓳ꓿ ꓣꓳ ꓬꓲ ꓗꓷ ꓗꓷ ꓟ ꓕꓲ ꓫꓵ ꓐꓱ ꓶ ꓢꓲ ꓙ ꓟꓳ ꓙ ꓝꓲ ꓠꓲꓹ ꓫꓵˍ ꓡꓳ꓿ ꓣꓳ ꓗꓷ ꓗꓷ ꓟ ꓠꓱ ꓠꓲꓹ ꓐꓱ ꓶ ꓚꓱꓹ ꓡꓲ ꓖꓶ ꓡ ꓟ ꓔꓯ ꓣꓳ ꓟꓷꓽ ꓠꓷꓹ ꓗꓪ ꓐꓰ ꓟꓽ ꓐꓯ ꓓꓳ ꓡ ꓥ ꓟꓲ ꓠꓲꓹ ꓟ ꓗꓪ ꓥꓳ ꓡꓳꓸ ꓔꓬ ꓟ ꓠꓽ ꓚꓵ ꓚꓵ ꓥꓳ꓿ ꓣꓳ ꓠꓬ ꓞꓳ ꓤ ꓮꓽ ꓟꓬꓹ ꓡꓰ ꓣꓳ ꓔꓯ ꓠꓬꓲ ꓙ ꓡ ꓟ ꓠꓱ ꓠꓲꓹ ꓟꓽ ꓟꓶ ꓟ ꓕꓱ ꓟ ꓔꓯ ꓣꓳ ꓮꓽ ꓘꓶꓸ ꓜꓳꓽ ꓔꓬ ꓗꓪ ꓡꓳ꓿ ꓣꓳ ꓠꓬ ꓣꓱꓽ ꓟꓽ ꓬꓯꓼ ꓮꓸ ꓫꓵˍ ꓟꓲ ꓟꓽ ꓑꓳ ꓡꓳ ꓐꓰ ꓣꓳ ꓔꓯ ꓐꓯ ꓡ ꓟ ꓠꓬꓲꓸ ꓟꓽ ꓟꓵ ꓬꓲꓻ ꓡ ꓟ ꓔꓯ ꓜꓳꓽˍ ꓟ ꓠꓲꓹ ꓟ ꓜꓳꓽ ꓗꓪ ꓡꓳ꓿ ꓖꓳ ꓡꓱ ꓠꓬꓲ ꓮꓸ ꓟꓶ ꓟꓸ ꓦꓬꓼ ꓠꓬꓲ ꓗꓪ ꓟ ꓞꓳ ꓤ ꓮꓽ ꓟꓬꓹ ꓠꓬ ꓠꓱꓸ ꓐꓯꓼ ꓢꓴ ꓐꓴ ꓡꓰ ꓣꓳ ꓔꓯ ꓢꓷꓸ ꓙ ꓟꓳ ꓙ ꓡ ꓟ ꓣꓳ ꓔꓯ ꓚꓬꓹ ꓪ ꓡ ꓟ ꓔꓯ ꓟꓶ ꓠꓹ ꓟ ꓢꓯꓼ ꓕꓵꓼ ꓡ ꓔꓬ ꓡꓳ꓿ ꓕꓲ ꓟꓲ ꓠꓯ ꓡꓱꓸ ꓣꓱꓽ ꓔꓬ ꓟ ꓢꓳ-ꓫꓬ-ꓟꓲ-ꓓꓲ-ꓬ ꓕꓲ ꓟ ꓥ ꓟ ꓩꓰ-ꓢꓲ-ꓐꓴ ꓠꓬ ꓞꓳ ꓤ ꓮꓽ ꓟꓬꓹ ꓣꓱꓽ ꓡ ꓟ ꓮꓽ-ꓑ-ꓡꓲ-ꓗꓷ-ꓫꓲ ꓕꓲ ꓟ ꓒꓬꓱꓼ ꓡ ꓔꓬ ꓡꓳ꓿ ꓖꓳ ꓡꓱ ꓠꓬꓲ ꓠꓬꓲꓸ ꓠꓬꓲ ꓗꓪ ꓠꓬ ꓗ-ꓔꓳ-ꓡꓲ ꓕꓳ ꓶ ꓐꓳ ꓢꓴ ꓔꓲ ꓒ ꓕꓲ ꓣꓳ ꓥ ꓟ ꓗ ꓟ ꓡꓴ ꓡꓰ ꓐꓳ ꓔ ꓟ ꓦꓳ ꓫꓵꓸ ꓟ ꓑꓯꓸ ꓪꓴꓸ ꓬꓲꓼ ꓙꓰ ꓫꓵꓸ ꓓꓯ ꓖꓳ ꓟꓲꓽ ꓕꓯꓽ ꓢꓲ ꓗꓪ ꓢꓲ ꓐꓲ ꓟꓲ ꓜꓳꓽˍ ꓡꓳ ꓐꓰ ꓐꓯ ꓔ ꓟ ꓕꓳ ꓶ ꓑꓶ ꓗꓪ ꓐꓰ ꓢꓳ-ꓫꓬ-ꓟꓲ-ꓓꓲ-ꓬ ꓗꓪ ꓟ ꓟꓲ ꓠꓯ ꓞꓳ ꓤ ꓐꓴ ꓐꓯ ꓟ ꓔꓯ ꓕꓱ ꓗꓪ ꓐꓯ ꓟ ꓖꓶ ꓠꓲꓹ ꓫꓵˍ ꓡꓳ꓿ ꓞꓳ ꓤ ꓠꓲꓹ ꓟ ꓔꓯ ꓟꓳꓸ ꓢꓷꓸ ꓠꓲꓹ ꓚꓳ ꓢꓴ ꓐꓴ ꓡꓰ ꓐꓯ ꓔ ꓟ ꓗꓪ ꓠꓬ ꓩꓰ-ꓢꓲ-ꓐꓴ ꓔꓯ ꓞꓳ ꓤ ꓮꓽ ꓟꓬꓹ ꓠꓱˍ ꓟ ꓬꓳꓸ ꓚꓱˍ ꓟ ꓚꓱꓹ ꓠꓬ ꓩꓰ-ꓢꓲ-ꓐꓴ ꓠꓬ ꓞꓳ ꓤ ꓐꓴ ꓬꓲ ꓫꓱꓹ ꓞꓳ ꓤ ꓐꓴ ꓠꓲꓹ ꓟ ꓔꓯ ꓕꓲ ꓕꓲ ꓡꓰ ꓚꓵ ꓣꓴ ꓐ ꓡ ꓟ ꓑꓶꓸ ꓓꓴ ꓥ ꓡꓳ ꓐꓰ ꓐꓯ ꓔ ꓡꓳ꓿ ꓚꓲ ꓛꓬ ꓚꓴ ꓚꓲ ꓛꓬ ꓖꓴ ꓟꓸ ꓖꓶ ꓠꓲꓹ ꓫꓵˍ ꓟ ꓢꓶ ꓙ ꓟꓳ ꓙ ꓡ ꓟ ꓔꓯ ꓟꓶ ꓠꓲꓹ ꓫꓵˍ ꓟ ꓚꓲ ꓛꓬ ꓠꓲꓹ ꓟ ꓗꓪ ꓮ ꓡꓲ ꓓꓵꓽ ꓙꓽ ꓔꓬ ꓟ ꓠꓲꓹ ꓟ ꓗꓪ ꓮ ꓡꓲ ꓗꓹ ꓔꓬ ꓟ ꓔꓯ ꓐꓯ ꓟꓸ ꓖꓶ ꓠꓲꓹ ꓫꓵˍ ꓟ ꓕꓱ ꓡꓱ ꓫꓵꓽ ꓠꓲꓹ ꓟ ꓔꓯ ꓐꓲ ꓡꓲ ꓠ ꓬꓲꓻ ꓗꓷ ꓐ ꓡ ꓟ ꓑꓶꓸ ꓓꓴ ꓥ ꓡꓳ ꓐꓰ ꓐꓯ ꓔ ꓡꓳ꓿ ꓖꓳ ꓟ ꓑꓶꓸ ꓓꓴ ꓢꓳ-ꓫꓬ-ꓟꓲ-ꓓꓲ-ꓬ ꓠꓬ ꓮꓽ ꓚꓲ ꓞꓲꓽ ꓥ ꓟ ꓡꓰ ꓐꓰ ꓚꓵ ꓚꓵ ꓥ ꓟ ꓡꓰ ꓐꓰ ꓣꓳ ꓔꓯ ꓓꓵꓽ ꓙꓽ ꓟꓶ ꓡꓰ ꓝꓲˍ ꓡꓳ꓿ ꓮꓽ ꓚꓲ ꓞꓲꓽ ꓥ ꓟ ꓚꓵ ꓚꓵ ꓥ ꓟ ꓣꓳ ꓗꓳ ꓡꓳ ꓗꓪ ꓢꓯꓼ ꓕꓵꓼˍ ꓟ ꓢꓲ ꓟꓽ ꓞꓲ ꓚꓵ ꓚꓵ ꓟꓽ ꓥ ꓟ ꓢꓳ-ꓫꓬ-ꓟꓲ-ꓓꓲ-ꓬ ꓗꓴꓷꓼ ꓗꓪ ꓣꓳ ꓔꓯ ꓧꓳꓽ ꓪꓴꓸ ꓙꓰ ꓝꓲˍ ꓡꓳ꓿ ꓠꓱꓸ ꓐꓯꓼ ꓢꓴ ꓡꓰ ꓜꓲꓽˍ ꓟ ꓧꓹ ꓟ ꓗꓳ-ꓟꓯꓼ ꓡꓯꓼ ꓕꓱ ꓡꓱ ꓫꓵꓽ ꓟꓶ ꓠꓹ ꓟ ꓐꓱ ꓶ ꓟꓬꓽ ꓠꓬꓲ ꓢꓯꓼ ꓕꓵꓼ ꓡ ꓔꓬ ꓡꓳ꓿ ꓚꓲ ꓛꓬ ꓐꓬꓱꓽ ꓔꓯ ꓥ ꓟꓲ ꓟꓽ ꓠꓽ ꓠ ꓚꓰꓹ ꓢꓲ ꓡꓯꓼ ꓵ ꓠꓬꓲˍ ꓟ ꓗꓳ-ꓟꓯꓼ ꓵ ꓠꓬꓲˍ ꓟ ꓗꓪ ꓐꓰ ꓟꓬꓱꓽ ꓟꓬꓽ ꓔꓬ ꓗꓪ ꓡꓳ꓿ ꓠꓬꓲꓸ ꓠꓬꓲ ꓟ ꓞꓳ ꓡꓱ ꓮꓽ ꓟꓬꓹ ꓠꓬ ꓡꓯꓼ ꓕꓲ ꓟ ꓟꓯꓸ ꓢꓲ ꓕꓳ ꓶ ꓕꓲ ꓟ ꓗꓪ ꓐꓰ ꓠꓻ ꓕꓲ ꓟ ꓠꓷꓼ ꓓꓻˍ ꓟ ꓡꓰ ꓐꓰ ꓠꓲꓹ ꓟ ꓥꓳ ꓔꓬ ꓗꓪ ꓡꓳ ꓐꓰ ꓢꓷꓸ ꓠꓲꓹ ꓚꓳ ꓢꓴ ꓐꓴ ꓡꓰ ꓚ ꓢꓲ ꓐꓯ ꓔ ꓡꓳ꓿ ꓚꓵ ꓚꓵ ꓣꓳ ꓢꓲ ꓗꓪ ꓩꓰ-ꓢꓲ-ꓐꓴ ꓠꓬ ꓣꓳ ꓢꓲ ꓐꓱ ꓶ ꓟꓽ ꓚꓳꓸ ꓟꓽ ꓓ ꓟ ꓕꓲ ꓟ ꓒꓬꓱꓼ ꓡꓰ ꓝꓲ ꓟꓽ ꓓ꓿ ꓣꓳ ꓤꓶꓻ ꓜꓲ ꓖꓳ ꓐꓱ ꓶ ꓬꓲ ꓡꓯꓼ ꓗꓸ ꓕꓲ ꓗꓸ ꓤ ꓡꓰ ꓒꓬꓱꓼ ꓡꓰ ꓝꓲ ꓠ ꓗꓹ ꓡꓳ꓿ ꓕꓲ ꓝꓲꓸ ꓤ ꓚꓳ ꓙꓰ ꓠꓹ ꓟ ꓞꓪ ꓙꓰ ꓠꓹ ꓟ ꓐꓱ ꓶ ꓝꓲˍ ꓡꓳ ꓐꓯ ꓥ ꓟꓲ ꓖꓳ ꓗꓪ ꓕꓲ ꓞꓲꓼ ꓔꓬ ꓠꓹ ꓟ ꓠꓽ ꓟꓽ ꓙꓳ꓿ ꓓꓳ ꓫꓴ ꓓꓳ ꓙꓰ ꓵˍ ꓟ ꓢꓷꓸ ꓫꓵꓽ ꓢꓷꓸ ꓙꓰ ꓐꓰ ꓢꓷꓸ ꓠꓲꓹ ꓢꓳ ꓣꓴˍ ꓟ ꓠꓱꓸ ꓐꓯꓼ ꓞꓲ ꓖꓳ ꓐꓱ ꓶ ꓣꓱꓽ ꓐ ꓡ ꓟ ꓑꓶꓸ ꓓꓴ ꓣꓳ ꓠꓬ ꓢꓳ-ꓫꓬ-ꓟꓲ-ꓓꓲ-ꓬ ꓔꓯ ꓣꓱꓽ ꓠꓸ ꓔ ꓡꓳ ꓐꓯ ꓥ ꓟꓲ ꓢꓳ-ꓫꓬ-ꓟꓲ-ꓓꓲ-ꓬ ꓠꓬ ꓣꓳ ꓤꓶꓻ ꓐꓱ ꓶ ꓒꓬꓱꓼ ꓡꓰ ꓝꓲ ꓟꓽ ꓓ꓿ ꓩꓰ-ꓢꓲ-ꓐꓴ ꓗꓪ ꓡꓯꓸ ꓕꓲ ꓟ ꓟꓶ ꓠꓹ ꓟ ꓠꓽ ꓟꓽ ꓢ ꓐꓯ ꓥ ꓟꓲ ꓚꓵ ꓚꓵ ꓠꓱ ꓫꓴꓸ ꓟ ꓗꓪ ꓠꓽ ꓡꓯꓸ ꓟꓶ ꓠꓹ ꓟ ꓫꓸ ꓡꓳ ꓢ ꓡꓳ꓿ ꓞꓳ ꓤ ꓐꓴ ꓠꓲꓹ ꓟ ꓗꓪ ꓐꓰ ꓓꓳ ꓡ ꓟ ꓡꓯꓸ ꓚꓵ ꓠꓬ ꓔꓱꓹ ꓚꓵˍ ꓟ ꓠꓱ ꓠꓲꓹ ꓢꓲ ꓡꓲ ꓟ ꓚ ꓖꓴ ꓘꓴ ꓗꓪ ꓚ ꓫꓴ ꓔꓬ ꓢꓴ ꓐꓴˍ ꓡꓰ ꓟꓶˍ ꓡꓳ꓿ ꓬꓽ ꓠꓬꓲ ꓪꓴ-ꓢ ꓐꓯ ꓘꓶ ꓬꓲ ꓚꓳ ꓟꓶ ꓥ ꓟ ꓠꓱ ꓠꓲꓹ ꓚ ꓖꓴ ꓗꓪ ꓫꓴ ꓢꓴ ꓐꓴˍ ꓡꓰ ꓞꓳ ꓤ ꓐꓴ ꓡꓰ ꓖꓶ ꓡ ꓟ ꓖꓶ ꓠꓲꓹ ꓒꓴˍ ꓟ ꓞꓳ ꓤ ꓠꓲꓹ ꓟ ꓗꓪ ꓐꓰ ꓓꓳ ꓡ ꓟ ꓡꓯꓸ ꓚꓵ ꓔꓯ ꓟꓶˍ ꓟ ꓥ ꓡꓳ꓿ ꓞꓳ ꓤ ꓐꓴ ꓔꓯ ꓬꓲꓻ ꓚ ꓟ ꓤ ꓛꓲ ꓐꓴ ꓔꓯ ꓫꓱꓸ ꓤ ꓠꓲꓹ ꓗꓪ ꓐꓰ ꓓꓳ ꓚ ꓟ ꓡꓳ ꓔ ꓬꓰˍ ꓟ ꓟꓶ ꓢꓴ ꓐꓴ ꓕꓲ ꓛꓳ ꓗꓪ ꓔꓬ ꓢꓲ ꓬꓲ ꓪꓽ ꓐꓱ ꓶ ꓦꓰꓼ ꓔꓴ ꓖꓶˍ ꓟ ꓙꓱ ꓠꓲꓹ ꓠꓯꓸ ꓗꓪ ꓟꓬꓽ ꓠꓬꓲ ꓢꓯꓼ ꓕꓵꓼˍ ꓟ ꓚꓲ ꓛꓬ ꓕꓲ ꓦꓲ ꓘꓴꓽ ꓗꓪ ꓥ ꓟꓲ ꓠꓱ ꓠꓲꓹ ꓐꓱ ꓖꓶ ꓢꓲ ꓚꓳ ꓡꓳ ꓚꓳ ꓫꓱ ꓗꓪ ꓔꓬ ꓢꓴ ꓠꓶ ꓞꓳ ꓕꓲ ꓞꓳ ꓐꓴ ꓔꓯ ꓠꓬꓲ ꓟꓳꓻ ꓓꓴ ꓟꓸ ꓖꓶ ꓐ ꓡ ꓟ ꓦꓲ ꓘꓴꓽ ꓒꓬꓱꓼ ꓡ ꓠꓹ ꓟ ꓢꓯꓼ ꓕꓵꓼˍ ꓟ ꓕꓱ ꓡꓱ ꓫꓵꓽ ꓜꓲꓻˍ ꓟ ꓟꓬꓱꓽ ꓔꓯ ꓬꓲꓻ ꓔꓬ ꓢꓴ ꓐꓴ ꓠꓬ ꓞꓳ ꓤ ꓐꓴ ꓡꓰ ꓖꓶ ꓡ ꓟ ꓡꓯꓸ ꓔꓯ ꓟꓶˍ ꓟ ꓡꓰ ꓟꓽ ꓞꓲ ꓪꓴ-ꓢ ꓡꓰ ꓖꓶ ꓡ ꓟ ꓡꓯꓸ ꓔꓯ ꓥ ꓟꓲ ꓟꓶ ꓡ ꓥꓳ꓿ ꓖꓳ ꓡꓱ ꓠꓬꓲ ꓣꓱꓽ ꓟꓽ ꓬꓯꓼ ꓟ ꓢꓳ-ꓫꓬ-ꓟꓲ-ꓓꓲ-ꓬ ꓗꓴꓷꓼ ꓗꓪ ꓟ ꓡꓯꓸ ꓕꓲ ꓟ ꓐꓱ ꓶ ꓬꓲꓻ ꓙꓵꓽ ꓮꓽ ꓟꓬꓹ ꓒꓬꓹ ꓢꓲ ꓢꓯꓼ ꓕꓵꓼ ꓔꓬ ꓟ ꓢꓲ ꓟꓽ ꓞꓲ ꓞꓳ ꓤ ꓠꓲꓹ ꓟ ꓗꓪ ꓐꓰ ꓡ ꓟ ꓡꓯꓸ ꓐꓰ ꓪꓴ-ꓢ ꓡꓰ ꓖꓶ ꓡ ꓟ ꓡꓯꓸ ꓔꓯ ꓟꓬꓽ ꓠꓬꓲ ꓧꓪ ꓢꓯꓼ ꓕꓵꓼ ꓓꓴ ꓬꓰ ꓡꓯꓸ ꓐꓰ ꓮꓽ ꓙꓵ ꓔꓯ ꓢꓯꓼ ꓖꓶ ꓠꓲꓹ ꓫꓵˍ ꓡꓳ꓿ ꓮꓽ ꓙꓵ ꓢꓴ ꓔꓯ ꓫꓸ ꓟꓳ ꓪ꓿